ꓧꓪꓹ ꓧꓪ ꓔꓬ ꓢꓲꓽ ꓫꓬ ꓔꓳ ꓶ ꓚ ꓟꓲꓽ 5 ꓕꓱ 1 ꓕꓱ ꓗꓪ ꓝꓮꓲ ꓣꓳ ꓢꓳ ꓣꓴ ꓔꓴ ꓬꓰ ꓡꓯ꓿ ꓖꓶ 5 ꓗꓪ ꓒꓳꓹ ꓡꓶꓸˍ ꓟ ꓬꓴ-ꓓ ꓗꓴꓷꓼ ꓗꓪ ꓬꓲ ꓐꓽ ꓗꓪ ꓐꓰ ꓓꓵꓽ ꓡ ꓟ ꓬꓲ-ꓢꓷ-ꓡꓰ ꓡ ꓞꓳ ꓐꓳ ꓠꓬ ꓦꓲ-ꓐꓱ-ꓣꓴ ꓥꓳꓽ ꓟꓽ ꓢꓷꓸ꓿ ꓬꓲ ꓪꓽ ꓢꓷꓸˍ ꓟ ꓠꓬ ꓖꓶ ꓥꓳꓽ ꓡꓰ ꓢꓷꓸ ꓠꓬꓲ ꓬꓲ ꓪꓽ ꓐꓱ ꓶ ꓥꓳꓽ ꓡꓳ ꓢꓲ ꓖꓶ ꓥꓳꓽ ꓗꓪ ꓢꓷꓸ ꓠꓲꓹ ꓙꓳ ꓒ 70 ꓣꓳ ꓡꓰ ꓦꓲ-ꓐꓱ-ꓣꓴ ꓥꓳꓽ ꓐꓳ ꓔ ꓟ ꓢꓲꓽ ꓫꓬ ꓔꓳ ꓶ ꓗꓪ ꓐꓰ ꓒꓳꓹ ꓡꓶꓸ ꓗꓷꓳ꓿ ꓬꓲ ꓪꓽ ꓒꓳꓹ ꓡꓶꓸ ꓔ ꓟ ꓕꓳ ꓶ ꓔꓯ ꓢꓲ-ꓒ-ꓕꓴ-ꓮ-ꓙꓲ ꓐꓰ ꓟꓲ ꓔ ꓡꓳ꓿ ꓬꓲ ꓟꓸ ꓟꓲꓽ ꓠꓬ 70 ꓣꓳ ꓐꓯˍ ꓟ ꓥꓳ꓿ ꓮ ꓡꓳ ꓐꓯ ꓠꓬ ꓕꓳ ꓶ ꓐꓳˍ ꓟ ꓔꓯ ꓡꓽ ꓞꓳ 70 ꓣꓳ ꓡꓰ ꓒꓳꓹ ꓡꓶꓸ ꓔ ꓟ ꓥ ꓡꓳ꓿ ꓔꓱꓹ ꓚꓵˍ ꓟ ꓢꓲꓽ ꓫꓬ ꓕꓳ ꓶ ꓥꓳ ꓐꓰ ꓐꓯ ꓞꓰꓻ ꓗꓷˍ ꓟ AD 382 ꓘꓳꓼ ꓔꓲ ꓒ ꓪ ꓔꓲ ꓓ-ꓟ-ꓢꓴ ꓠꓬ ꓘꓶꓽ-ꓫꓵꓽ-ꓡꓱ ꓕꓳ ꓶ ꓗꓪ 46 ꓑꓶ ꓐꓰ ꓘꓶꓽ-ꓫꓵꓽ-ꓫꓵ ꓕꓳ ꓶ ꓗꓪ 27 ꓑꓶ ꓔꓯ ꓔꓱꓹ ꓚꓵˍ ꓟ ꓢꓲꓽ ꓫꓬ ꓕꓳ ꓶ ꓥꓳ ꓐꓰ ꓐꓯ ꓞꓰꓻ ꓗꓷꓳ꓿ ꓮ ꓟꓶ ꓢꓲꓽ ꓫꓬ ꓕꓳ ꓶ ꓚ ꓟꓲꓽ ꓬꓲ ꓟꓶ ꓕꓲ ꓕꓱ ꓙꓳˍ ꓢꓲ ꓡꓳ꓿ ꓠ ꓡꓳꓸ ꓓꓴ ꓬꓰ ꓡꓯ꓿